ꓥꓪ ꓟꓲ ꓠꓬ ꓡꓲ ꓟꓯꓹ ꓜꓲ ꓮ ꓐ ꓠꓲꓹ ꓟꓯꓹ ꓟ ꓠꓬ ꓡꓲ ꓟꓯꓹ ꓜꓲ ꓥ꓿ ꓟꓸ ꓒ ꓟ ꓟꓴ ꓢꓲ ꓠꓲ ꓟꓬ ꓟ ꓠꓬ ꓕꓲ ꓟꓴ ꓠ ꓟꓬ ꓥ꓿ ꓗꓸ ꓠꓬ ꓕꓲ ꓗꓪ ꓛꓲ ꓟꓯꓼ ꓗꓪ ꓕꓲ ꓧꓪ ꓟꓲ ꓟ ꓠꓬ ꓮ ꓓ ꓒ ꓟꓬ ꓥ꓿ ꓥꓪ ꓟꓲ ꓠꓬ ꓡꓲ ꓟꓲ ꓥꓪ ꓟꓲ ꓙꓳ ꓫꓴ ꓟ ꓐꓱ ꓖꓳ ꓡꓱ ꓟꓲ ꓥꓪ ꓠꓬ ꓘꓰ ꓟ ꓓꓲ ꓡꓰ ꓗꓪ ꓠꓬ ꓥ꓿ ꓮ ꓟꓶ ꓠꓬ ꓪꓴ-ꓢ ꓔꓯ ꓘꓶꓸ ꓫꓸ ꓟꓳ ꓘꓰ ꓟ ꓓꓲ ꓡꓰ ꓗꓪ ꓠꓬ ꓢꓲ ꓠꓲ ꓕꓲ ꓕꓲ ꓑ ꓠꓬ ꓥꓪ ꓕꓲ ꓜꓶꓻ ꓟ ꓗꓪ ꓗꓪ ꓟ ꓟꓽ ꓥ꓿ ꓥꓪ ꓬꓲ ꓪꓴꓸ ꓕꓯ ꓪꓴ-ꓢ ꓡꓰ ꓥꓪ ꓔꓯ ꓟꓲꓽ ꓟꓽ ꓬꓰ ꓝꓲ ꓕꓯ ꓟ ꓔꓯ ꓚ ꓟꓲꓽ ꓔꓯ ꓮ ꓔꓯ ꓤ ꓐꓯ ꓠꓲꓹ ꓫꓵˍ ꓥ꓿ ꓥꓪ ꓠꓬ ꓥꓪ ꓕꓲ ꓜꓶꓻ ꓡꓲ ꓗꓪ ꓗꓪ ꓪꓴ-ꓢ ꓟꓲꓽ ꓔꓯ ꓬꓰ ꓠꓹ ꓟ ꓥꓪ ꓠꓲꓹ ꓟ ꓗꓪ ꓪꓴ-ꓢ ꓠꓲ ꓗꓹ ꓘꓶꓽ ꓟꓽ ꓒꓴ ꓖꓶ ꓡ꓿ ꓖꓳ ꓡꓱ ꓟꓲ ꓥꓪ ꓠꓬ ꓥꓪ ꓠꓲꓹ ꓟ ꓗꓪ ꓠꓬ ꓪꓴ-ꓢ ꓟꓲꓽ ꓠꓬ ꓓꓰꓽ ꓤ ꓒ ꓡꓰ ꓔ ꓟ ꓑꓶꓸ ꓓꓴ ꓥꓪ ꓬꓲ ꓠꓲꓹ ꓟ ꓫꓵ ꓐꓰ ꓥꓪ ꓠꓲꓹ ꓟ ꓗꓪ ꓕꓲ ꓓꓴꓽ ꓙꓽ ꓔ ꓥ꓿ ꓖꓳ ꓡꓱ ꓟꓲ ꓗꓸ ꓠꓯꓸ ꓕꓲ ꓠꓬꓲ ꓙꓳ ꓔꓯ ꓧꓪꓽ ꓖ ꓔꓯ ꓧꓪꓽ ꓖ ꓟ ꓗꓳ ꓡꓳ ꓕꓲ ꓠꓬꓲ ꓡꓰ ꓪꓴ-ꓢ ꓟꓲꓽ ꓠꓹ ꓟ ꓓꓴꓽ ꓙꓽ ꓢꓲ ꓪꓴ-ꓢ ꓟꓲꓽ ꓔꓯ ꓡꓰ ꓥꓳ ꓢꓲ ꓠꓲ ꓕꓲ ꓠꓬꓲ ꓟꓲ ꓟꓲ ꓜꓲ ꓥ ꓟꓲ ꓪꓴ-ꓢ ꓟꓲꓽ ꓠꓹ ꓟ ꓔꓯ ꓡꓰ ꓥꓳ ꓥ꓿ ꓮ ꓟꓶ ꓖꓳ ꓡꓱ ꓐꓯ ꓗꓷ ꓥꓪ ꓖꓳ ꓟ ꓔꓯ ꓬꓰ ꓠꓲꓹ ꓟ ꓫꓵ꓾ ꓬꓰ ꓠꓲꓹ ꓟ ꓫꓵ ꓢꓲ ꓥꓪ ꓠꓬ ꓡꓰ ꓥ ꓟꓲ ꓪꓴ-ꓢ ꓟꓲꓽ ꓔꓯ ꓬꓰ ꓠꓹ ꓟ ꓮ ꓔꓯ ꓡꓰ ꓟꓽ ꓓꓴꓽ ꓙ ꓬꓲ ꓖꓳ ꓡꓱ ꓔꓯ ꓥ꓿ ꓖꓳ ꓡꓱ ꓟꓲ ꓗꓸ ꓠꓯꓸ ꓠꓬ ꓣꓳ-ꓟ ꓕꓳ ꓶ 6 ꓕꓱ 23 ꓝꓲ ꓗꓪ ꓝꓴꓲ ꓪꓽ ꓒꓴ ꓠꓬ ꓫꓵꓻ ꓟ ꓥꓳ ꓐꓰ ꓐꓯ ꓟ ꓐꓯ ꓘꓶ ꓖꓳ ꓟ ꓥꓪ ꓔꓯ ꓬꓯꓼ ꓡ ꓢꓲ ꓥꓪ ꓝꓴꓲ ꓬꓰ ꓗꓷ ꓟ ꓗꓪ ꓐꓰ ꓥꓪ ꓗꓳ ꓓꓵꓽ ꓗꓪ ꓘꓶꓻ ꓓꓴ ꓐꓰ ꓠꓻ ꓓꓴ ꓒꓬꓽ ꓓꓴ ꓔꓳꓹ ꓜꓳꓽ ꓡꓰ ꓢꓲ ꓠꓲ ꓮꓽ ꓘꓶꓸ ꓫꓸ ꓙꓰ ꓡꓳ꓿ ꓗ ꓐꓳ ꓒꓲꓼ ꓚꓳ ꓐꓳ ꓔꓯ ꓢꓲ ꓠꓬ ꓦꓲ ꓟ ꓖꓼ ꓕꓱ ꓡꓱ ꓗꓷ ꓢꓲ ꓠꓲ ꓦ ꓒꓴ ꓠꓬꓲꓽ ꓢ ꓟ ꓗꓪ ꓛꓲ ꓡꓲ ꓟꓽ ꓞꓲ ꓮ ꓟꓶ ꓬꓲ ꓘꓳꓽ ꓗꓷ ꓡ ꓖꓶ ꓠꓲ ꓫꓵꓻ ꓠꓽ ꓟꓽ ꓫꓵ ꓡ ꓓꓻ ꓡꓰ ꓟꓽ ꓓ ꓬꓲ ꓕꓱ ꓡꓱ ꓗꓷ ꓢꓲ ꓮꓽ ꓘꓶꓸ ꓠꓻ ꓫꓸ ꓡꓰꓳ꓿ ꓮꓽ ꓘꓶꓸ ꓠꓻ ꓫꓸ ꓡꓰ ꓟ ꓗꓪ ꓗꓪ ꓪꓴ-ꓢ ꓔꓯ ꓓꓴꓽ ꓙꓽ ꓛꓲ ꓡ ꓢꓲ ꓧꓪ ꓠꓬꓲ ꓟꓲ ꓠꓬꓲ ꓗꓷ ꓠꓬ ꓕꓲ ꓫꓵꓽ ꓠꓬ ꓥꓪ ꓠꓬ ꓮ ꓟꓶ ꓥꓪ ꓠꓬꓲ ꓤ ꓮ ꓘꓰ ꓬꓲ ꓢꓲ ꓟ ꓒꓴꓽ ꓟ ꓒꓴꓽ ꓐꓶ ꓠ ꓗꓷ ꓡꓰ ꓠꓬꓲ ꓫꓵꓽ ꓠꓬ ꓚꓵꓸ ꓑꓷ ꓢ ꓫꓵꓽ ꓠꓬ ꓟꓽ ꓢꓲꓽ ꓟꓽ ꓫꓬ ꓬꓰ ꓮ ꓟꓶ ꓡꓲ ꓫꓵꓽ ꓠꓬ ꓘꓴꓻ ꓫꓵꓽ ꓜꓽ ꓕꓱ ꓡꓱ ꓗꓷ ꓡꓰ ꓟ ꓑꓶꓸ ꓓꓴ ꓝꓴꓲ ꓪꓽ ꓒꓴꓽ ꓠꓬ ꓕꓱ ꓟ ꓑꓶꓸ ꓓꓴ ꓥꓪ ꓔꓯ ꓤꓯꓼ ꓡ ꓢꓲ ꓖꓳ ꓟ ꓗꓪ ꓐꓰ ꓥꓪ ꓠꓬ ꓫꓸ ꓙꓵ ꓟꓽ ꓙꓬ ꓟ ꓕꓲ ꓘꓳꓼ ꓬꓲ ꓖꓳ ꓡꓱ ꓗꓷ ꓡꓰꓳ ꓐꓰ ꓬꓲ ꓖꓳ ꓡꓱ ꓐꓯ ꓠꓲꓹ ꓫꓵˍ ꓡꓳ꓿ ꓕꓲ ꓘꓳꓼ ꓗꓷ ꓡꓰ ꓟ ꓑꓶꓸ ꓓꓴ ꓠꓬꓲ ꓠꓲ ꓝꓴꓲ ꓖꓳ ꓟ ꓔꓯ ꓟꓷꓽ ꓠꓷꓹ ꓝꓸ ꓢꓴ ꓐꓴ ꓥ ꓟꓲ ꓡꓯꓼ ꓫꓵ ꓟꓲꓹ ꓙ ꓡ ꓢꓲ ꓡꓯꓼ ꓫꓵ ꓧꓪ ꓙ ꓡ ꓢꓲ ꓡꓯꓼ ꓫꓵ ꓬꓲ ꓖꓳ ꓝꓴꓲ ꓕꓲ ꓫꓵꓽ ꓡꓰ ꓕꓲ ꓫꓵꓽ ꓶꓸ ꓢꓲ ꓠꓲ ꓖꓳ ꓡꓱ ꓬꓲꓼ ꓗꓷ ꓗꓸ ꓠꓯ ꓠꓴ ꓠꓬ ꓟꓲ ꓠꓯ ꓗꓪ ꓔꓬ ꓟ ꓪꓳ꓾ ꓪꓴ-ꓢ ꓠꓲ ꓔꓯ ꓟꓽ ꓕꓯꓹ ꓝꓲ ꓕꓱ ꓡꓱ ꓐꓯ ꓥ꓿ ꓐꓯ ꓢꓲ ꓥꓪ ꓔꓯ ꓬꓲ ꓖꓳ ꓡꓱ ꓐꓯ ꓖꓶ ꓔꓬ ꓡꓳ꓿ ꓖꓳ ꓡꓱ ꓟꓲ ꓗꓸ ꓠꓬ ꓬꓲ ꓟꓶꓽ ꓕꓲ ꓠꓬꓲ ꓗꓪ ꓛꓲ ꓕꓽ ꓠꓬ ꓕꓲ ꓧꓪꓹ ꓡ ꓢꓲ ꓠꓴ ꓔꓯ ꓪꓴ-ꓢ ꓠꓲ ꓠ ꓠꓬꓲ ꓐꓯ ꓢꓲ ꓡ ꓥ ꓬꓲ ꓖꓳ ꓡꓱ ꓐꓯ꓿ ꓪꓴ-ꓢ ꓠꓲ ꓠ ꓠꓬꓲ ꓐꓯ ꓢꓲ ꓡ ꓥ ꓐꓯ ꓢꓲ ꓠꓲ ꓪꓴ-ꓢ ꓠꓲ ꓠ ꓠꓬꓲ ꓡ ꓕꓬ ꓮ ꓟ ꓠꓴ ꓮꓸ ꓫꓵ ꓬꓰ ꓐꓯ ꓐꓯ ꓢꓲ ꓥꓪ ꓪꓴ-ꓢ ꓟꓲꓽ ꓬꓰ ꓥꓳ ꓕꓱ ꓡꓱ ꓐꓯ ꓗꓷ꓿ ꓥꓪ ꓪꓴ-ꓢ ꓟꓲꓽ ꓬꓰ ꓥꓳ ꓕꓱ ꓐꓯ ꓗꓷ ꓥ ꓟꓲ ꓥꓪ ꓠꓬ ꓬꓲ ꓟꓽ ꓐ ꓡ ꓐꓰ ꓗꓷ ꓡꓰꓳ꓿ ꓖꓳ ꓕꓲ ꓝꓲꓸ ꓗꓪ ꓬꓲ ꓟꓽ ꓐ ꓡ ꓟ ꓮ ꓡꓲ ꓗꓷ ꓡꓰ ꓥ ꓐꓯ ꓠꓬ ꓕꓳ ꓢꓴ ꓠꓹ ꓟ ꓘꓴ ꓡ ꓕꓯ ꓕꓳ ꓢꓴ ꓟ ꓗꓳ ꓡꓳ ꓗꓪ ꓠꓬ ꓒꓴ ꓟꓶꓽ ꓠ ꓔ ꓜꓽ ꓙꓳ ꓣꓱꓽ ꓠ ꓔ ꓙꓬ ꓗꓴ ꓗꓪ ꓠꓬ ꓞꓲ ꓫꓵꓽ ꓠꓬꓲ ꓖꓰ ꓕꓽ ꓢꓲ ꓖꓽ ꓟ ꓓꓰ ꓟꓴ ꓗꓪ ꓛꓲ ꓡ꓿ ꓖꓳ ꓡꓱ ꓠꓬ ꓙꓬ ꓗꓴ ꓗꓪ ꓣꓱꓽ ꓓꓴ ꓗꓷ ꓟꓽ ꓙꓳ ꓢꓲ ꓠꓲ ꓧꓶꓸ ꓛꓲ ꓖꓶ ꓪꓴꓽ ꓧꓶꓸ ꓛꓲ ꓟ ꓗꓷ 260 ꓖꓳ ꓡ ꓢꓲ ꓠꓲ 60 ꓟ ꓖꓳ ꓡ ꓢꓲ ꓠꓲ 200 ꓟ ꓟꓽ ꓖꓳ ꓡ꓿ ꓖꓳ ꓕꓯ ꓠꓯ ꓠꓯ 60 ꓟ ꓡꓰ 50 ꓟ ꓡꓲ ꓡꓯ ꓙꓳ꓿ 10 ꓟ ꓠꓽ ꓚꓳ ꓐꓳ ꓖꓰ ꓢꓲ ꓚꓳ ꓐꓳ ꓜꓱꓽ ꓬꓲ ꓐꓯ ꓢꓲ ꓠꓲ ꓖꓳ ꓗꓷ ꓕꓯ ꓥꓪ ꓘꓶꓸ ꓠꓲꓹ ꓟ ꓫꓸ ꓡꓰ ꓢꓲ ꓠꓲ ꓪꓴ-ꓢ ꓔꓯ ꓟꓲꓽ ꓠꓽ ꓟꓽ ꓬꓲ ꓪ꓿ ꓮ ꓟꓶ ꓥꓪ ꓠꓽ ꓠꓲ ꓗꓳ ꓟꓲ ꓕꓲ ꓒ ꓬꓰ ꓟꓲꓽ ꓙ ꓒ ꓬꓰ ꓢꓲ ꓠꓲ ꓮ ꓟꓶ ꓬꓲ ꓪꓽ ꓟꓸ ꓢꓴ ꓔꓯ ꓙꓲ ꓙꓲ ꓦꓲ ꓙ ꓥꓪ ꓐꓯ ꓢꓲ ꓥꓪ ꓪꓴ-ꓢ ꓔꓯ ꓕꓱ ꓡꓱ ꓐꓯ ꓢꓲ ꓕꓱ ꓡꓱ ꓪꓽ ꓶꓼ ꓓꓰꓽ ꓪꓽ ꓘꓴ ꓢꓲ ꓬꓲꓼ ꓔ ꓗꓷꓳ꓿ ꓬꓲꓼ ꓔ ꓗꓷ ꓔꓯ ꓢ ꓘꓪ ꓗꓪ ꓠꓬ ꓥꓪ ꓔꓯ ꓬꓲꓼ ꓟꓯꓼ ꓗꓳ ꓡ ꓢꓲ ꓬꓲꓼ ꓟꓯꓼ ꓟ ꓠꓬ ꓥꓪ ꓠꓻ ꓡꓰ ꓟꓽ ꓙꓽ ꓓꓴ ꓟ ꓠꓻ ꓡꓰ ꓕꓲ ꓟ ꓓꓵꓽ ꓢꓲ ꓠꓻ ꓡꓰ ꓟ ꓠꓬ ꓠꓲꓸ ꓜꓲꓽ ꓒꓬꓱꓼ ꓒ ꓡ ꓓꓰ ꓬꓲ ꓖꓳ ꓡꓱ ꓗꓷ ꓢꓲ ꓠꓲ ꓠꓻ ꓡꓰ ꓟ ꓟꓽ ꓙꓲ ꓡꓳ꓿ ꓟꓽ ꓙꓲ ꓡꓰ ꓕꓯ ꓥꓪ ꓠꓻ ꓡꓰ ꓟ ꓔꓯ ꓠꓬꓲ ꓠꓹ ꓠꓬꓲ ꓕꓲ ꓑ ꓟ ꓟꓴ ꓗꓪ ꓓꓯꓽ ꓢꓲ ꓗꓪ ꓚꓳ ꓠꓲ ꓠꓬꓲ ꓟꓳꓻ ꓓꓴ ꓕꓲ ꓟ ꓣꓳ ꓡ ꓢꓲ ꓠꓬꓲ ꓟꓳꓻ ꓓꓴ ꓟ ꓔꓯ ꓥꓪ ꓠꓻ ꓡꓰ ꓟ ꓕꓲ ꓟ ꓕꓲ ꓔꓱꓹ ꓕꓲ ꓔꓱꓹ ꓥ ꓕꓲ ꓘꓴ ꓕꓲ ꓘꓴ ꓥ ꓖꓳ ꓡꓱ ꓢꓲ ꓠꓻ ꓡꓰ ꓖꓳ ꓟ ꓔꓯ ꓟꓶꓽ ꓞ ꓗꓳ ꓠꓬꓲ ꓫꓵꓽ ꓖꓳ ꓟ ꓠꓬ ꓬꓲꓼ ꓟꓯꓼ ꓘꓪ ꓟ ꓥꓳ꓿ ꓖꓳ ꓡꓱ ꓬꓲꓼ ꓟꓯꓼ ꓖꓳ ꓕꓲ ꓗꓳ ꓡꓳ ꓗꓪ ꓖꓳ ꓡꓱ ꓬꓲꓼ ꓟꓯꓼ ꓘꓪ ꓡꓳ꓿ ꓖꓳ ꓡꓱ ꓬꓲꓼ ꓟꓯꓼ ꓘꓪ ꓟ ꓗꓪ ꓐꓰ ꓮ ꓟ ꓠꓯ ꓗꓪ ꓠꓬ ꓥꓪ ꓢꓲ ꓟ ꓠꓬ ꓜꓻ ꓚ ꓠꓹ ꓟ ꓐꓰ ꓮꓸ ꓔꓳꓸ ꓞꓲ ꓔꓯ ꓥꓪ ꓠꓬ ꓟꓽ ꓟꓶ ꓕꓳ ꓬꓰ ꓥꓪ ꓠꓬ ꓬꓲ ꓔ ꓢꓲ ꓔꓯ ꓢꓲ ꓥ꓿ ꓟꓯꓼ ꓒ ꓢ ꓪꓴꓸ ꓛꓲ ꓡ ꓢꓲ ꓥꓪ ꓠꓴꓽ ꓦꓲ ꓗꓳ ꓡꓳ ꓗꓪ ꓠꓬ ꓠꓬꓲ ꓗꓳ ꓥ ꓟ ꓑꓶꓸ ꓓꓴ ꓪꓰ ꓜꓽ ꓗꓳ ꓮ ꓟꓶ ꓬꓲ ꓦꓲ ꓢꓴ ꓐꓴ ꓗꓳ ꓐꓯ ꓟ ꓗꓪ ꓥꓪ ꓠꓴꓽ ꓠꓬ ꓦꓲ ꓢꓴ ꓐꓴ ꓗꓳ ꓗꓪ ꓬꓲ ꓔ ꓔꓯ ꓪꓰ ꓜꓽ ꓗꓳ ꓗꓪ ꓘꓹ ꓙꓳ ꓗꓪ ꓛꓲ ꓡ ꓔꓯ ꓟꓯꓼ ꓒ ꓢ ꓪꓴꓸ ꓡ ꓢꓲ ꓠꓲ ꓟꓯꓼ ꓒ ꓢ ꓣꓳ ꓟ ꓔꓯ ꓗꓪ ꓕꓲ ꓕꓲ ꓣꓳ ꓠꓯ ꓮꓽ ꓘꓶꓸ ꓢꓯꓼ ꓥ ꓬꓲ ꓗꓴ ꓡꓯ ꓢꓲ ꓥꓪ ꓔꓯ ꓐꓶ ꓚ ꓟ ꓠꓬ ꓶꓻ ꓕ ꓐꓳ ꓶꓻ ꓩꓴ ꓡ ꓢꓲ ꓠꓲ ꓐꓶ ꓚ ꓟ ꓠꓬ ꓮ ꓟꓶ ꓑ ꓛꓲ ꓬꓲ ꓚꓱꓹ ꓟ ꓠꓬ ꓥꓪ ꓗꓳ ꓓꓴ ꓗꓪ ꓡꓲ ꓦ ꓟ ꓠꓬ ꓮ ꓟꓶ ꓗꓪ ꓛꓲ ꓚ ꓪ ꓥ ꓖꓳ ꓟ ꓑꓶꓸ ꓓꓴ ꓠꓲ ꓬꓲ ꓖꓳ ꓡꓱ ꓗꓷ ꓡꓰ ꓪ꓿ ꓖꓳ ꓟ ꓑꓶꓸ ꓓꓴ ꓬꓲ ꓖꓳ ꓡꓱ ꓐꓯ ꓠꓲꓹ ꓫꓵ ꓖꓳ ꓡꓱ ꓟꓲ ꓖꓳ ꓟ ꓗꓳ ꓡꓳ ꓗꓪ ꓖꓳ ꓡꓱ ꓢꓲ ꓡ ꓐ ꓪꓴ ꓧꓶ ꓛꓲ ꓪꓴ ꓢꓲ ꓠꓲ ꓕꓳ ꓢꓳ ꓟ ꓗꓪ ꓖꓬ ꓟ ꓠꓬ ꓖꓳ ꓡꓱ ꓢꓲ ꓖꓬ ꓫꓵ ꓥ꓿ ꓖꓳ ꓟ ꓑꓶꓸ ꓓꓴ ꓠꓲ ꓖꓳ ꓡꓱ ꓢꓲ ꓖꓬ ꓫꓵ ꓥ꓿ ꓖꓳ ꓡꓱ ꓐꓯ ꓗꓷ ꓮ ꓟꓶ ꓠꓬ ꓝꓴꓲ ꓐꓯ ꓟ ꓕꓱ ꓟ ꓠꓬ ꓟꓽ ꓙꓳ ꓟ ꓡꓰ ꓐꓰ ꓮ ꓟꓯꓹ ꓐꓯ ꓓꓳ ꓡ ꓠꓲ ꓥꓪ ꓔꓳꓹ ꓜꓳꓽ ꓟ ꓠꓬ ꓝꓴꓲ ꓢ ꓫꓵ ꓡꓲ ꓫꓵ ꓗꓪ ꓐꓰ ꓥꓪ ꓮꓽ ꓘꓶꓸ ꓫꓸ ꓙꓵ ꓟ ꓔꓳꓹ ꓜꓳꓽ ꓡꓰꓳ ꓬꓲ ꓖꓳ ꓡꓱ ꓐꓯ ꓠꓲꓹ ꓫꓵ ꓡꓳ꓿ ꓖꓳ ꓑꓶꓸ ꓓꓴ ꓕꓲ ꓫꓵꓽ ꓠꓬ ꓥꓪ ꓠꓬ ꓜꓽ ꓟꓶ ꓒꓴ ꓐꓶ ꓜꓽ ꓟꓶ ꓒꓴ ꓖꓶ ꓥꓪ ꓠꓬꓲ ꓤ ꓮ ꓘꓰ ꓟ ꓐꓰ ꓥ ꓢꓲ ꓒꓴ ꓠꓬ ꓢ ꓦ ꓒꓯꓼ ꓓꓰꓽ ꓐꓷˍ ꓡꓳ꓿ ꓢ ꓦ ꓒꓯꓼ ꓐꓷ ꓥ ꓟꓲ ꓬꓲ ꓒꓵꓽ ꓝꓰꓹ ꓟ ꓠꓬ ꓕꓲ ꓦ ꓖꓶ ꓠꓲ ꓕꓲ ꓞꓲ ꓖꓶ ꓠꓲ ꓕꓲ ꓔꓴ ꓖꓶ ꓠꓲ ꓮ ꓟꓶ ꓢꓲ ꓫꓬ ꓕꓳ ꓗꓪ ꓟꓽ ꓡꓳ ꓟꓽ ꓧꓳꓹ ꓣꓱꓽ ꓛꓰ ꓐꓯ ꓔꓯ ꓟꓽ ꓪꓽ ꓕꓱ ꓟ ꓑꓶꓸ ꓓꓴ ꓬꓲ ꓠꓲ ꓪꓴ-ꓢ ꓡꓰ ꓠꓴ ꓠꓬ ꓬꓲ ꓡꓲ ꓔꓯ ꓟꓽ ꓪꓽ ꓣꓱꓽ ꓛꓰ ꓗꓪ ꓟꓽ ꓥ ꓠꓴ ꓪꓽ ꓬꓲ ꓒꓵꓽ ꓝꓰꓹ ꓟ ꓕꓲ ꓐꓯ ꓢꓲ ꓠꓲ ꓖꓳ ꓟ ꓗꓪ ꓖꓶ ꓕꓲ ꓫꓵꓽ ꓬꓲ ꓖꓳ ꓡꓱ ꓥꓪ ꓔꓯ ꓥꓪ ꓝꓴꓲ ꓪꓽ ꓒꓴ ꓠꓬ ꓫꓵꓻ ꓥ ꓟ ꓑꓶꓸ ꓓꓴ ꓖꓳ ꓡꓱ ꓗꓷ ꓡꓰ ꓢꓲ ꓥꓪ ꓠꓬ ꓠꓻ ꓫꓵ ꓟ ꓮꓽ ꓟꓯꓸ ꓒꓲꓼ ꓡꓳ ꓐꓰ ꓬꓲ ꓖꓳ ꓡꓱ ꓐꓯ ꓠꓲꓹ ꓫꓵ ꓡꓳ꓿ ꓠꓬꓲ ꓗꓷ ꓕꓲ ꓗꓷ ꓟ ꓠꓬ ꓥꓪ ꓠꓬ ꓚꓲ ꓬꓲ ꓑꓶꓸ ꓢꓲ ꓠꓲ ꓚꓲ ꓬꓲ ꓑꓶꓸ ꓢꓲ ꓠꓲ ꓥꓪ ꓒꓴ ꓔꓯ ꓧꓪꓸ ꓕꓽ ꓘꓰꓹ ꓢꓲ ꓥꓪ ꓤ ꓔꓯ ꓥꓪ ꓓꓳ ꓔꓯ ꓥꓪ ꓒꓲꓼ ꓥꓪ ꓘꓶꓸ ꓠꓲꓹ ꓢꓲꓽ ꓥꓪ ꓒꓲꓼ ꓔꓯ ꓥꓪ ꓘꓶꓸ ꓠꓲꓹ ꓟ ꓩꓴ ꓟ ꓡꓰ ꓐꓰ ꓢꓴ ꓖꓶ ꓠꓲꓹ ꓟ ꓩꓴ ꓟ ꓐꓯ ꓥꓳ ꓐꓰ ꓥꓪ ꓕꓱ ꓡꓱ ꓓꓵꓽ ꓙꓽ ꓟꓽ ꓗꓴꓸ꓿ ꓖꓳ ꓢꓲ ꓠꓲ ꓖꓳ ꓡꓱ ꓬꓰ ꓟ ꓑꓶꓸ ꓓꓴ ꓠꓬꓲ ꓪꓴ-ꓢ ꓡꓰ ꓠꓴ ꓒꓲꓼ ꓔꓯ ꓠꓴ ꓠꓲꓹ ꓟ ꓫꓸ ꓟ ꓡꓰ ꓐꓰ ꓢꓴ ꓖꓶ ꓠꓲꓹ ꓟ ꓫꓸ ꓥꓳ ꓕꓱ ꓐꓯ ꓢꓲ ꓠꓲ ꓥꓪ ꓝꓴꓲ ꓒꓲꓼ ꓡꓳ꓿ ꓖꓳ ꓑꓶꓸ ꓓꓴ ꓥꓪ ꓠꓬ ꓛꓬꓻ ꓒꓴ ꓗꓷ ꓡꓳ ꓐꓰ ꓬꓲ ꓖꓳ ꓐꓯ ꓠꓲꓹ ꓫꓵ ꓡꓳ꓿ ꓖꓳ ꓑꓶꓸ ꓓꓴ ꓠꓲ ꓢꓲ ꓒꓽ ꓦꓬꓼ ꓠꓬꓲ ꓐꓯ ꓟ ꓠꓬ ꓞꓳ ꓤ ꓡꓰ ꓐꓯ ꓟ ꓠꓬ ꓦꓬꓼ ꓠꓬꓲ ꓠꓬ ꓞꓳ ꓤ ꓐꓰ ꓪꓴ-ꓢ ꓡꓰ ꓖꓶ ꓦ ꓫꓵꓽ ꓥ꓿ ꓖꓳ ꓑꓶꓸ ꓓꓴ ꓬꓲ ꓖꓳ ꓡꓱ ꓐꓯ꓾ ꓖꓳ ꓡꓱ ꓢꓲ ꓒꓽ ꓦꓬꓼ ꓠꓬꓲ ꓐꓯˍ ꓟ ꓠꓬ ꓦꓬꓼ ꓠꓬꓲ ꓕꓯꓽ ꓢꓴ ꓮꓽ ꓘꓶꓸ ꓒꓴˍ ꓟ ꓦꓬꓼ ꓠꓬꓲ ꓥ ꓢꓲ ꓬꓰ-ꓢꓴ ꓫꓵꓻ ꓢꓲ ꓢꓯꓸ ꓡ ꓟ ꓐꓰ ꓔꓴ ꓗꓷ ꓡ ꓟ ꓐꓰ ꓕꓲ ꓗꓪ ꓔꓬ ꓟ ꓬꓲ ꓚꓱꓹ ꓐꓰ ꓬꓲ ꓙ ꓖꓴ ꓥ ꓡꓳ꓿ ꓖꓳ ꓑꓶꓸ ꓓꓴ ꓢꓲ ꓒꓽ ꓦꓬꓼ ꓠꓬꓲ ꓗꓳ ꓡꓳ ꓗꓪ ꓥꓪ ꓡꓰ ꓮꓸ ꓥ ꓕꓲ ꓘꓹ ꓢꓰꓽ ꓢꓲ ꓠꓲ ꓮꓸ ꓥ ꓖꓳ ꓕꓲ ꓘꓹ ꓥꓪ ꓡꓰ ꓐꓶ ꓢꓰꓽ ꓢꓲ ꓠꓲ ꓐꓶ ꓢꓰꓽ ꓕꓯ ꓟꓷꓽ ꓠꓷꓹ ꓝꓸ ꓟ ꓕꓲ ꓣꓳ ꓡꓰ ꓥꓪ ꓕꓲ ꓘꓶꓽ ꓙꓬ ꓡ ꓢꓲ ꓠꓲ ꓠꓴ ꓢꓯꓼ ꓟꓯꓻ ꓟ ꓢꓲ ꓬꓲ ꓢꓯꓼ ꓟꓯꓻ ꓡꓰ ꓒꓴ꓾ ꓠꓴ ꓢꓯꓼ ꓟꓯꓻ ꓠꓬꓲꓽ ꓚꓱꓹ ꓙꓳ꓾ ꓬꓲ ꓢꓯꓼ ꓟꓯꓻ ꓠꓬꓲꓽ ꓚꓱꓹ ꓙꓳ꓿ ꓮ ꓟꓶ ꓕꓱ ꓡꓱ ꓐꓯ ꓕꓽ ꓥꓪ ꓫꓵꓽ ꓐꓯ ꓠꓽ ꓟ ꓐꓯ ꓓꓴ ꓟꓽ ꓙꓳ ꓗꓷ ꓡꓳ꓿ ꓖꓳ ꓟ ꓑꓶꓸ ꓓꓴ ꓠꓲ ꓢꓲ ꓒꓽ ꓦꓬꓼ ꓠꓬꓲ ꓐꓯ ꓟ ꓠꓬ ꓢꓯꓸ ꓡ ꓟ ꓦꓬꓼ ꓠꓬꓲ ꓗꓹ ꓛꓲ ꓣꓴ ꓦꓬꓼ ꓠꓬꓲ ꓥ꓿ ꓖꓳ ꓟ ꓑꓶꓸ ꓓꓴ ꓮ ꓡꓲ ꓕꓲ ꓣꓳ ꓗꓹ ꓛꓲ ꓗꓪ ꓝꓲ꓾ ꓮ ꓡꓲ ꓕꓲ ꓣꓳ ꓠꓲꓹ ꓒꓴ ꓗꓪ ꓝꓲ꓿ ꓖꓳ ꓕꓲ ꓠꓬꓲ ꓗꓪ ꓠꓬ ꓬꓲ ꓖꓶ ꓢꓯꓼ ꓟꓯꓻ ꓕꓲ ꓚꓱꓹ ꓥꓳ꓾ ꓣꓳ ꓖꓶ ꓢꓯꓼ ꓟꓯꓻ ꓕꓲ ꓚꓱꓹ ꓥꓳ꓿ ꓫꓵꓻ ꓠꓹ ꓟ ꓐꓰ ꓞꓰꓻ ꓠꓹ ꓟ ꓦꓬꓼ ꓠꓬꓲ ꓠꓬ ꓟꓽ ꓙꓲ ꓟ ꓥꓳ꓿ ꓖꓳ ꓟ ꓑꓶꓸ ꓓꓴ ꓢꓲ ꓒꓽ ꓪꓴ-ꓢ ꓟꓽ ꓠꓵ ꓐꓷˍ ꓐꓰ ꓬꓲ ꓖꓳ ꓐꓯ ꓫꓵˍ ꓡꓳ꓿ ꓖꓳ ꓡꓱ ꓟꓲ ꓥꓪ ꓠꓬ ꓡꓲ ꓫꓵꓽ ꓫꓵꓽ ꓗꓪ ꓠꓬ ꓘꓴꓽ ꓤˍ ꓟ ꓥꓪ ꓬꓰ ꓗꓷꓳ꓿ ꓖꓳ ꓡꓱ ꓟꓲ ꓜ ꓒꓴ ꓬꓯꓼ ꓪ ꓗꓪ ꓐꓯ ꓠꓬ ꓠꓬꓲꓽ ꓗꓷ꓾ ꓮꓸ ꓠꓬꓲ ꓠꓴ ꓓꓴ ꓕꓲ ꓗꓪ ꓠꓬ ꓢ ꓗꓷ ꓕꓲ ꓡꓬ ꓓꓳ ꓫꓵꓽ ꓥ꓿ ꓖꓳ ꓑꓶꓸ ꓓꓴ ꓣꓳ ꓠꓬꓲ ꓠꓴ ꓕꓲ ꓘꓶꓽ ꓘꓶꓽ ꓡꓰ ꓘꓶꓽ꓾ ꓕꓲ ꓘꓶꓽ ꓣꓴ ꓡꓰ ꓣꓴ꓿ ꓖꓳ ꓑꓶꓸ ꓓꓴ ꓠꓴ ꓘꓴꓽ ꓤ ꓗꓷ ꓐꓯ ꓢꓲ ꓠꓲ ꓮ ꓟꓶ ꓕꓲ ꓡꓱ ꓫꓵꓽ ꓗꓪ ꓐꓰ ꓥꓪ ꓠꓬ ꓝꓴꓲ ꓬꓲ ꓓꓽ ꓟ ꓕꓱ ꓡꓱ ꓡꓲ ꓫꓵꓽ ꓗꓪ ꓐꓰ ꓕꓱ ꓡꓱ ꓥꓪ ꓔꓯ ꓮ ꓟꓶ ꓪꓴ-ꓢ ꓡꓰ ꓐꓯ ꓟꓴ ꓘꓶꓽ ꓢꓲ ꓠꓻ ꓓꓴ ꓒꓯꓹ ꓓꓴ ꓔꓳꓹ ꓜꓲ ꓡꓳ꓿ ꓮ ꓟꓶ ꓟꓽ ꓢꓲꓽ ꓟꓽ ꓫꓬ ꓐꓯˍ ꓟ ꓠꓬ ꓟꓽ ꓢꓲꓽ ꓟꓽ ꓫꓬ ꓟ ꓕꓲ ꓫꓵꓽ ꓥ ꓟꓲ ꓮ ꓟꓶ ꓮ ꓠꓬꓲ ꓖꓶ ꓟꓽ ꓛꓬ ꓫꓵꓽ ꓕꓲ ꓦꓬꓼ ꓕꓲ ꓣꓳ ꓪ ꓕꓲ ꓛꓬ ꓠꓬꓲ ꓫꓵꓽ ꓠꓴ ꓟꓽ ꓢꓲꓽ ꓟꓽ ꓫꓬ ꓥꓳ꓾ ꓕꓲ ꓣꓳ ꓮ ꓠꓯꓸ ꓠꓲ ꓟꓽ ꓢꓲꓽ ꓟꓽ ꓫꓬ ꓥꓳ꓾ ꓮꓽ ꓟꓯꓸ ꓛꓬ ꓡꓰ ꓟꓽ ꓢꓲꓽ ꓫꓬ ꓥꓳ ꓐꓯ ꓢꓲ ꓟꓽ ꓢꓲꓽ ꓟꓽ ꓫꓬ ꓟ ꓝꓴꓲ ꓗꓪ ꓐꓰ ꓥꓪ ꓠꓬ ꓫꓸ ꓙꓵˍ ꓟ ꓔꓳꓹ ꓜꓳꓽ ꓡꓳ꓿ ꓖꓳ ꓟ ꓑꓶꓸ ꓓꓴ ꓣꓳ ꓮꓽ ꓙꓵ ꓢꓴ ꓮ ꓡꓲ ꓕꓱ ꓥ ꓟꓲ ꓕꓲ ꓟ ꓗꓳ ꓡꓳ ꓗꓪ ꓝꓴꓲ ꓙ ꓖꓴ ꓔꓯ ꓖꓶ ꓤ ꓟꓳ ꓡꓯ ꓐꓰ ꓐꓯ ꓠꓲꓹ ꓫꓵˍ ꓡꓳ꓿ ꓥꓪ ꓬꓲ ꓪꓴꓸ ꓠꓬ ꓥꓪ ꓔꓳꓹ ꓜꓳꓽˍ ꓟ ꓐꓰ ꓥꓪ ꓬꓲ ꓗꓷ ꓟ ꓥꓪ ꓙ ꓖꓴ ꓗꓳ ꓡꓳ ꓗꓪ ꓢꓷꓸ ꓡꓰ ꓝꓲ ꓢꓲ ꓥꓪ ꓙ ꓖꓴ ꓠꓬ ꓪꓴ-ꓢ ꓐꓯ ꓘꓶ ꓢꓪꓸ ꓟ ꓐꓰ ꓪꓴ-ꓢ ꓐꓯ ꓘꓶ ꓔꓯ ꓢꓪꓸ ꓟ ꓗꓳ ꓡꓳ ꓗꓪ ꓫꓸ ꓟ ꓕꓱ ꓡꓱ ꓔꓳꓹ ꓜꓳꓽ ꓢꓲ ꓧꓶꓸ ꓛꓲ ꓪꓴꓽ ꓡ ꓐ ꓪꓴꓽ ꓢꓲ ꓕꓳ ꓢꓳ ꓪꓳ ꓫꓵꓽ ꓥ ꓐꓯ ꓢꓲ ꓠꓲ ꓮꓽ ꓙꓵ ꓢꓲ ꓔꓯ ꓥꓪ ꓡꓲ ꓟꓯꓸ ꓜꓲ ꓡꓰ ꓥꓪ ꓫꓸ ꓟ ꓐꓰ ꓥꓪ ꓝꓴꓲ ꓬꓲꓼ ꓗꓷ ꓟ ꓚꓱꓹ ꓗꓳ ꓡꓳ ꓗꓪ ꓮꓽ ꓙꓵ ꓢꓲ ꓔꓯ ꓢꓷꓸ ꓝꓲ ꓠꓹ ꓟ ꓐꓰ ꓥꓪ ꓡꓰ ꓐꓰ ꓕꓽ ꓗꓷ ꓡꓰ ꓝꓲ ꓡꓯ ꓥꓪ ꓡꓰ ꓐꓰ ꓕꓽ ꓬꓰ ꓡꓯ ꓐꓰ ꓐꓯˍ ꓟ ꓐꓯ ꓘꓶ ꓕꓲ ꓗꓪ ꓮꓽ ꓙꓵ ꓔꓯ ꓢꓲ ꓡꓲ ꓡꓰ ꓗꓹ ꓗꓹ ꓛꓲ ꓠꓲꓹ ꓒꓴ ꓒꓴ ꓡꓰ ꓮ ꓟꓶ ꓢꓲ ꓒꓽ ꓫꓱꓽˍ ꓟ ꓡꓰ ꓐꓰ ꓫꓵꓽ ꓬꓲ ꓡꓯ ꓐꓰ ꓪꓴꓸ ꓡꓯꓽ ꓘꓳ ꓓꓴ ꓐꓯ ꓘꓶ ꓕꓲ ꓗꓪ ꓥꓳ꓿ ꓮꓽ ꓙꓵ ꓔꓯ ꓢꓲ ꓡꓲ ꓟ ꓟꓶ ꓝꓲ꓿